ꓮꓽ ꓙꓵ ꓢꓴ ꓧꓪ ꓧꓪ Radio Veritas Asia ꓗꓪ ꓚꓳ ꓡꓲ ꓢꓴ ꓥꓳꓽ ꓗꓪ ꓐꓰ ꓔꓱꓹ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ ꓢꓴ ꓢꓯꓼ ꓛꓴ ꓔꓯ ꓠꓸ ꓠꓸ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓧꓪ ꓧꓪ ꓥ ꓡ꓿ ꓠꓬꓲ ꓠꓬꓲ ꓠꓽ ꓠꓬꓲ ꓠꓬꓲ ꓗꓪ ꓣꓳ ꓐꓳ ꓑ ꓙꓽ ꓪ ꓟ ꓙꓱ ꓒꓴ ꓠꓬ ꓢꓴ ꓫꓸ ꓓꓴ ꓪꓰ ꓔꓴ ꓕ ꓟ ꓢꓴ ꓙ ꓟꓳ ꓙ ꓘꓶ ꓙꓱ ꓠꓲ ꓙꓱ ꓒꓶꓽ ꓟ ꓐꓰ ꓟꓴꓽ ꓗꓪ ꓡꓯꓼ ꓫꓴ ꓒꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓴ ꓫꓸ ꓓꓴ ꓪꓰ ꓝꓲ ꓔꓯ ꓢꓲ ꓢꓲ ꓡꓬ ꓗꓴ ꓢꓲ ꓟꓲ ꓡꓰ ꓔꓴ ꓕ ꓟ ꓖꓶ ꓩꓴ ꓡ ꓥꓳ꓿ ꓢꓲ ꓒꓽ ꓠꓯꓸ ꓗꓪ ꓠꓬꓲ ꓠꓬꓲ ꓟ ꓬꓲꓼ ꓤ ꓠꓬꓲ ꓤ ꓒꓴ ꓠꓬꓲ ꓠꓬꓲ ꓗꓪ ꓣꓳ ꓑ ꓙꓽ ꓪ ꓟ ꓢꓴ ꓫꓸ ꓓꓴ ꓪꓰ ꓝꓲ ꓠꓬ ꓟꓽ ꓘꓳ ꓕꓳ ꓶ 10 ꓕꓴ 28 ꓝꓲ ꓗꓪ ꓐꓰ 31 ꓝꓲ ꓗꓪ ꓞꓳ ꓥ ꓡꓳ꓿ ꓒꓲ-ꓕꓱ ꓡꓰ ꓬꓰ-ꓢꓴ ꓔꓯ ꓥꓪ ꓠꓴꓽ ꓠꓬ ꓜꓳꓽˍ ꓟ ꓮꓽ ꓙꓵ ꓡꓳ ꓔ ꓬꓰ ꓢꓲ ꓠꓴ ꓔꓯ ꓞꓳꓹˍ ꓡꓳ ꓐꓯ ꓡꓳ꓿ ꓖꓳ ꓕꓯ ꓬꓰ-ꓢꓴ ꓡꓰ ꓠꓴ ꓪꓽ ꓔꓯ ꓥꓪ ꓐꓯ ꓖꓶˍ ꓠꓬꓲ ꓥꓪ ꓬꓲꓼ ꓐꓰ ꓶꓼ ꓓꓳ ꓫꓱꓹ ꓓꓳ ꓐꓱ ꓶ ꓬꓲ ꓦꓲ ꓥ ꓠꓬ ꓬꓲꓼ ꓤ ꓠꓬꓲ ꓤ ꓮꓽ ꓝꓲ ꓠꓬꓲ ꓟ ꓥ ꓠꓬ ꓮꓽ ꓐꓽ ꓮ ꓟꓬꓲ ꓐꓰ ꓤ ꓠꓱ ꓥ ꓠꓬ ꓦ ꓟꓲ ꓡꓳ ꓔ ꓬꓰ ꓢꓴ ꓠꓬ ꓮ ꓟꓶ ꓕꓱ ꓕꓲ ꓤꓶ ꓗꓪ ꓟꓲ ꓦꓲ ꓬꓲꓼ ꓤ ꓠꓬꓲ ꓤ ꓮꓽ ꓝꓲ ꓠꓬꓲ ꓟ ꓮꓽ ꓟ ꓤ ꓠꓱ ꓐꓰ ꓦ ꓟꓲ ꓟꓲ 100 ꓝꓸ ꓟꓶˍ ꓥꓳ꓿ ꓗꓸ ꓧꓪ ꓟꓽ ꓟꓲ ꓔꓳ ꓜꓳꓽˍ ꓥꓳ꓿ ꓡ ꓠꓹ ꓟ ꓤꓶ ꓗꓪ ꓟꓲ ꓕꓲ ꓞꓲꓼ ꓕꓲ ꓑ ꓟ ꓢꓯꓼ ꓟꓬ ꓟꓶˍ ꓥꓳ꓿ ꓖꓳ ꓡꓱ ꓥ ꓟꓲ ꓬꓲ ꓪꓴꓸ ꓟ ꓮꓽ ꓟꓬꓹ ꓣꓳ ꓠꓬ ꓬꓲ ꓟꓶꓽ ꓟ ꓗꓷ ꓡꓰˍ ꓥꓳ꓿ ꓬꓲ ꓟꓶꓽ ꓟ ꓠꓽ ꓬꓲ ꓪꓴꓸ ꓟ ꓗꓷ ꓡꓰˍ ꓥꓳ ꓐꓯ ꓡꓳ꓿ ꓮ ꓟꓶ ꓪꓴꓽ ꓗꓷ ꓟ ꓠꓬ ꓪꓴ-ꓢ ꓬꓲ ꓶꓼ ꓓꓳ ꓫꓴ ꓓꓳ ꓗꓪ ꓐꓰ ꓥ ꓡꓳ꓿ ꓠꓲꓹ ꓠꓯꓹ ꓟ ꓬꓲꓼ ꓤ ꓠꓬꓲ ꓤ ꓐꓴ ꓜꓲꓽˍ ꓟ ꓔꓯ ꓬꓲꓼˍ ꓟ ꓑꓶꓸ ꓓꓴ ꓣꓳ ꓠꓬ ꓮꓸ ꓫꓵ ꓟꓶˍ ꓡ꓿ ꓜꓲꓽˍ ꓟ ꓬꓰˍ ꓕ ꓑꓳ ꓜꓲꓽˍ ꓟ ꓔꓯ ꓡꓰ ꓟꓶˍ ꓟ ꓥ ꓡ꓿ ꓜꓲꓽˍ ꓟ ꓬꓰ ꓗꓷ ꓟ ꓡꓰ ꓶꓼ ꓤ ꓫꓴꓸ ꓤ ꓔꓯ ꓠꓲꓹ ꓞ ꓟꓶ ꓡꓰˍ ꓟ ꓥ ꓡ꓿ ꓕꓲ ꓗ ꓕꓲ ꓧꓪꓹ ꓗꓪ ꓠꓽ ꓖꓳ ꓡꓱ ꓟ ꓥ꓿ ꓜꓲꓽˍ ꓟ ꓬꓰ ꓔꓬ ꓥ ꓟꓲ ꓕꓲ ꓗ ꓕꓲ ꓧꓪꓹ ꓗꓪ ꓠꓽ ꓕꓱ ꓡꓱ ꓬꓰˍ ꓟ ꓗꓪ ꓐꓰ ꓣꓳ ꓠꓽ ꓮꓽ ꓘꓶꓸ ꓞꓳꓹ ꓡꓰꓳ ꓐꓰ ꓓꓵꓽ ꓙꓽ ꓟꓶˍ ꓟ ꓬꓲ ꓙꓱꓽˍ ꓟꓲ ꓚꓳ ꓡ ꓥꓳ꓿ ꓕꓱ ꓡꓱ ꓜꓲꓽˍ ꓟ ꓬꓰˍ ꓟ ꓐꓰ ꓣꓳ ꓟꓶ ꓔ ꓟ ꓠꓬ ꓟꓽ ꓒꓵꓽ ꓐꓰ ꓓꓵꓽ ꓙꓽ ꓟꓶˍ ꓟ ꓟꓲ ꓚꓳˍ ꓥꓳ꓿ ꓕꓱ ꓡꓱ ꓣꓳ ꓓꓵꓽ ꓙꓽ ꓟꓶ ꓡ ꓕꓯ ꓠꓬꓲ ꓠꓬꓲ ꓟ ꓢꓲ ꓫꓸ ꓕꓳ ꓶ ꓗꓪ ꓒꓲ-ꓕꓱ ꓥ ꓟꓲ ꓕꓱ ꓡꓱ ꓠ ꓠꓬꓲ ꓗꓳ ꓥꓪ ꓠꓴꓽ ꓠꓬ ꓜꓳꓽˍ ꓟ ꓮꓽ ꓙꓵ ꓡꓳ ꓔ ꓬꓰ ꓢꓲ ꓠꓴ ꓔꓯ ꓞꓳꓹˍ ꓡꓳ ꓐꓰ ꓐꓰ ꓖꓶˍ ꓡꓳ꓿ ꓖꓳ ꓕꓯ ꓬꓰ-ꓢꓴ ꓡꓰ ꓬꓲ ꓔꓯ ꓒꓳꓹ ꓖꓶˍ ꓟ ꓠꓬ ꓥꓪ ꓐꓱ ꓶ ꓮꓽ ꓙꓵ ꓔꓯ ꓡꓳ ꓔ ꓬꓰ ꓢꓴ ꓠꓬ ꓮ ꓟꓶ ꓕꓲ ꓢꓲ ꓗꓪ ꓟꓲ ꓕꓲ ꓦꓬꓼ ꓝꓸ ꓟꓶˍ ꓥꓳ꓿ ꓡ ꓠꓹ ꓟ ꓤꓶꓻ ꓗꓪ ꓟꓲ ꓕꓲ ꓞꓲꓼ ꓕꓲ ꓑ ꓟ ꓢꓯꓼ ꓟꓬ ꓟꓶˍ ꓥꓳ ꓐꓰ ꓒꓳꓹ ꓖꓶˍ ꓡꓳ꓿ ꓐꓯ ꓠꓲꓹ ꓫꓵˍ ꓟ ꓠꓬ ꓜꓲꓻˍ ꓟ ꓬꓲꓻˍ ꓟ ꓠꓬ ꓣꓳ ꓔꓯ ꓜꓳꓽˍ ꓟ ꓠꓯꓸꓼ ꓗꓪ ꓐꓰ ꓫꓱꓼ ꓡꓰ ꓡꓱꓼ ꓡꓰ ꓝꓲˍ ꓟ ꓟꓽ ꓥ꓿ ꓣꓳ ꓠꓬ ꓜꓲꓻˍ ꓟ ꓬꓲꓻˍ ꓟ ꓗꓪ ꓐꓰ ꓮꓸ ꓫꓵ ꓔꓯ ꓥ ꓟꓲ ꓟꓽ ꓢꓳ ꓡꓰ꓿ ꓝꓮꓲ ꓪꓴ-ꓢ ꓐꓱ ꓶ ꓣꓳ ꓮꓽ ꓙꓵ ꓔꓯ ꓡꓳꓺ ꓔ ꓬꓰˍ ꓟ ꓗꓪ ꓐꓰ ꓖꓳ ꓟ ꓠꓬ ꓒꓲꓼ ꓡꓰˍ ꓟ ꓟꓽ ꓥ꓿ ꓮꓽ ꓟꓬꓹ ꓡꓴ ꓖꓶ ꓡ ꓠꓹ ꓟ ꓥ ꓡꓳ꓿ ꓝꓮꓲ ꓠꓬ ꓪꓴ-ꓢ ꓡꓰ ꓖꓶˍ ꓟ ꓶꓻ ꓤ ꓫꓴꓹ ꓤ ꓠꓬ ꓮ ꓟꓶ ꓕꓯ ꓡꓰ ꓠꓲꓹ ꓞ ꓟꓶꓽ ꓓ ꓟ ꓟꓽ ꓥ ꓐꓯ ꓥ ꓟꓲ ꓕꓲ ꓠꓬꓲ ꓜꓳꓽˍ ꓠꓬ ꓪꓴ-ꓢ ꓣꓳ ꓔꓯ ꓖꓶ ꓡ ꓥꓳ ꓐꓯ ꓟ ꓥ ꓡꓳ꓿ ꓣꓳ ꓟꓬ ꓢꓲ ꓗꓪ ꓐꓰ ꓣꓳ ꓠꓬ ꓮꓸ ꓫꓵˍ ꓟꓲ ꓟꓽ ꓟꓶ ꓐꓰ ꓓꓵꓽ ꓙꓽ ꓟꓶ ꓗꓪ ꓥ ꓟꓲ ꓪꓴ-ꓢ ꓠꓽ ꓣꓳ ꓔꓯ ꓟꓲ ꓡꓲ ꓗꓷ ꓟ ꓟꓽ ꓥ꓿ ꓬꓲꓻ ꓙꓵꓹ ꓞꓲ ꓡ ꓕꓯ ꓪ ꓜꓲ ꓜꓲꓻˍ ꓟ ꓔꓯ ꓣꓳ ꓔꓯ ꓖꓶ ꓡ ꓟ ꓥ ꓡꓳ꓿ ꓖꓳ ꓡꓱ ꓠꓬꓲ ꓠꓬꓲꓸ ꓠꓬꓲ ꓢꓲ ꓫꓸ ꓕꓳ ꓗꓪ ꓐꓰ ꓣꓳ ꓔꓯ ꓟꓸ ꓖꓶ ꓡ ꓔꓬ ꓟ ꓠꓬ ꓜꓲꓻˍ ꓟ ꓬꓲꓻˍ ꓟ ꓔꓯ ꓕꓽ ꓠꓽ ꓗꓷ꓿ ꓢꓴ ꓔꓯ ꓖꓶ ꓠꓹ ꓟ ꓡꓳ ꓩꓴ ꓗꓷ ꓠꓹ ꓟ ꓕꓽ ꓜꓳ꓿ ꓪꓴ-ꓢ ꓬꓲ ꓙꓵꓹ ꓔꓯ ꓥ ꓟꓲ ꓙꓵꓻ ꓐꓰ ꓐꓯ ꓖꓶ ꓡ ꓔꓬ ꓡꓳ꓿ ꓖꓳ ꓡꓱ ꓠꓬꓲ ꓣꓳ ꓠꓬ ꓢꓲ ꓒꓽ ꓡꓰ ꓟꓸ ꓖꓶ ꓡ ꓟ ꓡꓰ ꓐꓰ ꓣꓳ ꓠꓬ ꓜꓲꓻˍ ꓟ ꓬꓲꓻ ꓔꓬ ꓟ ꓙꓵꓹ ꓗꓪ ꓠꓲꓹ ꓟ ꓙꓻ ꓡꓰˍ ꓕꓯ ꓬꓲ ꓔꓯ ꓝꓸ ꓢꓲ ꓙꓵꓻ ꓐ ꓡ ꓠꓹ ꓟ ꓝꓮꓲ ꓪꓴ-ꓢ ꓬꓲ ꓙꓵꓹ ꓔꓯ ꓣꓳ ꓠꓲꓹ ꓟ ꓫꓵꓻ ꓢꓲ ꓦꓴ ꓠꓬꓹ ꓐ ꓡ ꓠꓹ ꓟ ꓣꓳ ꓠꓬ ꓪꓴ-ꓢ ꓣꓱꓽ ꓛꓰ ꓔꓯ ꓓꓰꓽ ꓓꓴ ꓬꓲꓼ ꓡꓯ꓿ꓢꓲ ꓒꓽ ꓟꓬꓱꓽ ꓑꓶꓸ ꓓꓴ ꓟꓬꓽ ꓐꓲ ꓓꓳ ꓓꓴ ꓔꓳ ꓜꓳꓽˍ ꓟꓲ ꓠꓲꓹ ꓟ ꓟ ꓙꓬ ꓡꓰ ꓕꓯ ꓠꓬ ꓕꓯ ꓠꓬ ꓢ ꓖꓪ ꓕꓯ ꓗ ꓚꓵ ꓓꓴ ꓟꓶˍ ꓥꓳ꓿ ꓢꓲ ꓒꓽ ꓟꓬꓱꓽ ꓑꓶꓸ ꓓꓴ ꓫꓸ ꓙꓵ ꓟ ꓣꓳ ꓔꓳ ꓜꓳꓽˍ ꓟꓲ ꓟꓳꓻ ꓗꓪ ꓡꓯꓼ ꓫꓴ ꓔꓯ ꓓꓵꓽ ꓙ ꓔ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓳꓻ ꓗꓪ ꓦꓲ ꓗꓪ ꓡꓳ ꓐꓱ ꓶ ꓡꓯꓼ ꓫꓴ ꓗꓳ ꓣꓳ ꓟꓶ ꓡꓰ ꓕꓲ ꓠꓬꓲ ꓗꓹ ꓛꓲ ꓠꓲ ꓗꓴ ꓢ ꓟ ꓐꓯ ꓖꓴ ꓟ ꓓ꓿ ꓢꓲ ꓒꓽ ꓟꓬꓱꓽ ꓑꓶꓸ ꓓꓴ ꓠꓲꓹ ꓜꓳ ꓢꓴ ꓙꓳ ꓡ ꓥ ꓟꓲ ꓠꓲꓹ ꓟ ꓟ ꓙꓬ ꓡꓰ ꓕꓯ ꓠꓬ ꓐꓲ ꓚ ꓔ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓳꓻ ꓗꓪ ꓦꓲ ꓗꓪ ꓣꓳ ꓐꓱ ꓶ ꓡꓯꓼ ꓫꓴ ꓘꓳ ꓣꓳ ꓟꓶ ꓡꓰ ꓕꓲ ꓠꓬꓲ ꓗꓹ ꓛꓲ ꓠꓲꓹ ꓒꓴ ꓢ ꓟꓽ ꓐꓯ ꓖꓴ ꓟꓽ ꓓ꓿ ꓢꓲ ꓒꓽ ꓟꓬꓱꓽ ꓑꓶꓸ ꓓꓴ ꓢꓴ ꓡꓰ ꓟꓳꓻ ꓟ ꓟꓵ ꓡ ꓟꓲ ꓠꓲꓹ ꓟ ꓟ ꓙꓬ ꓡꓰ ꓕꓯ ꓠꓬ ꓕꓯ ꓠꓬ ꓕꓲ ꓠꓬꓲ ꓠꓬ ꓠꓲ ꓗꓳ ꓓꓳ ꓟꓶ ꓥꓳ꓿ ꓟꓲ ꓠꓯ ꓗꓪ ꓪꓴꓽ ꓧꓶ ꓟ ꓣꓳ ꓔꓳ ꓜꓳ ꓗꓷ ꓥ ꓟꓲ ꓢ ꓖꓪ ꓕꓯ ꓗꓹ ꓛꓲ ꓓꓴ ꓟꓶ ꓥꓳ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓳꓻ ꓗꓪ ꓦꓲ ꓗꓪ ꓣꓳ ꓐꓱ ꓶ ꓡꓯꓼ ꓫꓴ ꓘꓳ ꓣꓳ ꓟꓶ ꓡꓰ ꓕꓲ ꓠꓬꓲ ꓗꓹ ꓛꓲ ꓠꓲꓹ ꓒꓴ ꓢ ꓟꓽ ꓐꓯ ꓖꓴ ꓟꓽ ꓓ꓿ꓝꓮꓲ ꓚ ꓢꓲ ꓠꓲ ꓢꓲ ꓙ ꓟꓳ ꓙ ꓘꓶꓽ ꓔꓯ ꓠꓬ ꓟꓸ ꓒ ꓑꓲ ꓔ ꓥꓪ ꓣꓳ ꓢꓲ ꓡꓲ ꓔꓯ ꓟ ꓖꓴ ꓩꓴ ꓡ ꓥꓳ꓿ RVA ꓡꓲ ꓢꓴ ꓢꓯꓼ ꓠꓽ ꓠ ꓔꓬ ꓢꓴ ꓮꓽ ꓙꓵ ꓢꓴ ꓧꓪ ꓧꓪ ꓔꓬ ꓡ꓿ ꓣꓳ ꓞꓳ ꓣꓳ ꓢꓯꓸ ꓔꓬ ꓟ ꓜꓶꓻ ꓦꓬꓼ ꓠꓬꓲ ꓗꓪ ꓠꓲꓹ ꓟ ꓫꓸ ꓔ ꓟ ꓓꓵꓽ ꓙꓽ ꓫꓸ ꓔ ꓟ ꓢꓯꓼ ꓐꓽ ꓳ ꓧꓶˍ ꓟ ꓕꓱ ꓡꓱ ꓫꓵꓽ ꓔꓯ ꓮꓽ ꓟ ꓥ ꓟꓲ ꓔꓳꓹ ꓜꓳꓽ ꓠꓬꓲ ꓐꓷˍ ꓥꓳ꓿ ꓖꓳ ꓡꓱ ꓫꓵꓽ ꓠꓲꓹ ꓟ ꓘꓴꓽ ꓗꓪ ꓓꓵꓽ ꓙꓽ ꓢꓷꓸ ꓙꓬꓽ ꓫꓸ ꓔ ꓟ ꓢꓯꓼ ꓐꓽ ꓳ ꓧꓶˍ ꓟ ꓕꓱ ꓡꓱ ꓫꓵꓽ ꓚꓱꓹ ꓗꓪ ꓐꓰ ꓡꓳꓹ ꓙꓰ ꓐ ꓠꓹ ꓟ ꓐꓱ ꓶ ꓣꓳ ꓧꓪꓽ ꓗꓳ ꓓꓱꓽ ꓗꓪ ꓣꓳ ꓠꓯꓸꓼ ꓗꓪ ꓬꓲꓻ ꓙꓲꓽ ꓙꓳˍ ꓟ ꓬꓲ ꓚꓱꓹ ꓔꓯ ꓢꓷꓸ ꓙ ꓟꓳ ꓙ ꓠꓲꓹ ꓫꓵˍ ꓥꓳ꓿ ꓟꓲ ꓠꓯ ꓡ ꓞꓳ ꓠꓬ ꓕꓲ ꓠꓬꓲ ꓡꓰ ꓕꓲ ꓠꓬꓲ ꓜꓽ ꓓꓴ ꓖꓪꓽ ꓓꓴ ꓣꓱꓽ ꓓꓴ ꓐꓱ ꓶ ꓧꓪꓸ ꓔꓬ ꓥꓳ꓿ ꓖꓳ ꓡꓱ ꓧꓪꓸ ꓕꓯ ꓣꓳ ꓬꓰˍ ꓟ ꓟꓲꓽ ꓠꓯꓸꓼ ꓗꓪ ꓠꓲꓹ ꓟ ꓢꓯꓼ ꓐꓽ ꓳ ꓧꓶ ꓓꓴ ꓙꓬꓽ ꓫꓸ ꓓꓴ ꓮꓽ ꓟꓬꓹ ꓔꓳꓹ ꓜꓳꓽ ꓡ ꓥꓳ꓿ ꓖꓳ ꓡꓱ ꓔꓳꓹ ꓜꓳꓽ ꓡ ꓕꓯ ꓣꓳ ꓠꓯꓸꓼ ꓗꓪ ꓮ ꓡꓲ ꓐꓲ ꓙꓽ ꓗꓷ ꓢꓲ ꓧꓪꓸ ꓡꓰ ꓠ ꓓꓽ ꓔꓳꓹ ꓐ ꓡ ꓠ ꓬꓰ ꓠ ꓔ ꓥ ꓐꓯ ꓠꓬ ꓕꓲ ꓗꓪ ꓠꓬ ꓠꓴ ꓕꓲ ꓠꓬꓲ ꓡꓱꓸꓼ ꓗꓪ ꓠꓲꓹ ꓟ ꓫꓬꓽ ꓫꓬ ꓢꓯꓼ ꓪꓽ ꓬꓲ ꓫꓵꓼ ꓐꓰ ꓙ ꓫꓱꓽ ꓐ ꓡ ꓠꓹ ꓟ ꓐꓱ ꓶ ꓟꓴꓽ ꓕꓴꓽ ꓙꓲ ꓡ ꓠꓯꓼ ꓠꓯꓼ ꓔꓴ ꓡ ꓗꓪ ꓚꓳ ꓟꓲꓽ ꓬꓰˍ ꓟ ꓠꓬ ꓟꓬꓽ ꓠꓬꓲ ꓬꓳꓸ ꓚꓬꓸ ꓟ ꓥ ꓡꓳ꓿ ꓖꓳ ꓟ ꓪꓴꓸ ꓠꓬꓲ ꓠꓴ ꓓꓽ ꓪꓴꓸ ꓟꓴꓽ ꓕꓴꓽ ꓙꓲ ꓡ ꓢꓷꓸ ꓔꓴ ꓡ ꓕꓯ ꓠꓴ ꓠꓲꓹ ꓟ ꓘꓴꓽ ꓗꓪ ꓙꓽ ꓫꓸ ꓔ ꓟ ꓥ ꓔ ꓑꓳꓸ ꓔꓯ ꓟꓲ ꓦ ꓗꓷ ꓢꓲ ꓠꓲꓹ ꓟ ꓢ ꓢ ꓐꓰ ꓠꓴ ꓧꓪꓸ ꓛꓲꓽ ꓠ ꓢꓯꓼ ꓕꓵꓼ ꓠ ꓗꓹ ꓡꓳ꓿ ꓫꓸ ꓙꓵ ꓟꓶꓽ ꓙꓵ ꓓꓴ ꓮꓽ ꓟꓬꓹ ꓙꓳˍ ꓟ ꓟꓲ ꓠꓯ ꓗꓴꓷꓼ ꓕꓲ ꓟ ꓗꓪ ꓠꓬꓲꓸ ꓠꓬꓲ ꓟꓴꓽ ꓕꓴꓽ ꓙꓲ ꓡ ꓗꓪ ꓛꓲ ꓠꓴ ꓧꓪꓸ ꓧꓪꓸ ꓐꓰ ꓞꓳ ꓙꓳ ꓢꓯꓸ ꓔꓬ ꓪˍ ꓟ ꓔꓯ ꓠꓴ ꓫꓸ ꓟꓳ ꓐꓯ ꓢꓷ ꓫꓱꓸ ꓖꓶ ꓢꓲ ꓠꓯꓼ ꓠꓯꓼ ꓔꓴ ꓠ ꓔ ꓡꓳ꓿ ꓠꓬꓲꓽ ꓗꓪ ꓠꓬ ꓠꓴ ꓙꓽ ꓟꓶˍ ꓟ ꓠꓴ ꓠꓲꓹ ꓟ ꓐꓰ ꓠꓴ ꓧꓪꓽ ꓖꓳ ꓓꓱ ꓠꓬ ꓕꓲ ꓡꓰꓹꓼ ꓥ ꓟ ꓪꓴꓸ ꓠꓬꓲ ꓠꓲꓹ ꓟ ꓢ ꓢ ꓐꓰ ꓔꓬ ꓠꓹ ꓟ ꓠꓬ ꓠꓴ ꓧꓪꓽ ꓖꓳ ꓓꓱˍ ꓟꓲ ꓧꓪꓸ ꓧꓪꓸ ꓐꓰ ꓗꓷ ꓠ ꓗꓹ ꓡꓳ꓿ ꓠꓲꓹ ꓟ ꓢ ꓠꓹ ꓟ ꓠꓬ ꓠꓴ ꓧꓪꓽ ꓖꓳ ꓓꓱ ꓧꓪꓸ ꓧꓪꓸ ꓗꓷ ꓡꓰ ꓕꓯꓽ ꓢꓲ ꓠꓲꓹ ꓟ ꓥ ꓟꓲ ꓢ ꓐ ꓡ ꓥꓳ꓿ ꓕꓲ ꓠꓬꓲ ꓡꓱꓸꓼ ꓗꓪ ꓠꓴ ꓠꓲꓹ ꓟ ꓢ ꓢ ꓐꓰ ꓟꓲꓽ ꓬꓰ ꓐ ꓡ ꓠꓹ ꓟ ꓠꓬ ꓟꓶ ꓕꓯ ꓡꓰ ꓡ ꓕꓯ ꓡꓰ ꓠꓴ ꓦꓲ ꓘꓴꓽ ꓗꓪ ꓠꓴ ꓚꓲꓸ ꓛꓬ ꓠꓴ ꓛꓲ ꓡꓱ ꓡꓯꓼ ꓡꓱ ꓬꓰ ꓢꓷ ꓧꓪꓽ ꓖꓳ ꓓꓱ ꓡꓳꓺ ꓡꓳꓼ ꓗꓷ ꓡꓰ ꓠꓹ ꓟ ꓐꓱ ꓶ ꓠꓴ ꓬꓰ ꓠ ꓗꓹ ꓡꓳ꓿ ꓖꓳ ꓟ ꓡꓰ ꓐꓰ ꓟꓶ ꓘꓶꓼ ꓥ ꓟꓲ ꓬꓲ ꓙꓲ ꓕꓲ ꓙꓲ ꓣꓳ ꓢꓷ ꓠꓴ ꓧꓪꓽ ꓖꓳ ꓓꓱ ꓗꓪ ꓐꓰ ꓢ ꓚꓲꓸ ꓬꓲ ꓓꓳ ꓠꓹ ꓟ ꓐꓱ ꓶ ꓛꓲ ꓡꓱ ꓡꓯꓼ ꓡꓱ ꓡꓳ ꓗꓪ ꓠ ꓗꓹ ꓡꓳ꓿ ꓖꓳ ꓡꓲ ꓥ ꓐꓷˍ ꓠꓬ ꓠꓴ ꓧꓪꓽ ꓖꓳ ꓓꓱ ꓘꓴꓽ ꓗꓪ ꓙꓳˍ ꓟ ꓢꓲꓽ ꓚꓳꓺˍ ꓟ ꓬꓲ ꓢꓯꓼ ꓟꓬꓽ ꓠꓬꓲ ꓙꓲ ꓡ ꓢꓷ ꓧꓪꓽ ꓖꓳ ꓓꓱˍ ꓐꓰ ꓠꓴ ꓠꓲꓹ ꓟ ꓥ ꓟꓲ ꓟꓬꓽ ꓠꓬꓲ ꓫꓬꓹ ꓫꓬꓹ ꓐꓰ ꓞꓳ ꓙꓳ ꓔꓬ ꓢ ꓟꓽ ꓗꓷ ꓡ ꓥꓳ꓿ ꓢ ꓗꓪ ꓠꓬ ꓮ ꓟꓶ ꓟ ꓦꓬꓼ ꓠꓬꓲ ꓠꓲꓹ ꓟ ꓫꓸ ꓓꓴ ꓙꓽ ꓫꓸ ꓓꓴ ꓮꓽ ꓟꓬꓹ ꓙꓳˍ ꓟ ꓜꓶꓻ ꓦꓬꓼ ꓠꓬꓲ ꓗꓪ ꓟꓲꓽ ꓙꓬ ꓢꓲ ꓗꓪ ꓮ ꓡꓲ ꓗꓷ ꓡ ꓥ ꓣꓳ ꓟꓽ ꓢꓷ꓾ ꓮ ꓡꓲ ꓫꓵꓽ ꓔꓳꓹ ꓜꓳꓽ ꓡ ꓥ ꓣꓳ ꓓꓴ ꓙꓽ ꓟꓽ ꓡꓯꓼ ꓛꓲ꓿ ꓖꓳ ꓡꓱ ꓗꓷ ꓡꓰˍ ꓕꓯ ꓠꓴ ꓕꓲ ꓣꓳ ꓔꓵꓸ ꓖꓳ ꓫꓵꓽ ꓙꓽ ꓟꓶ ꓠꓬꓲ ꓫꓵꓽ ꓙꓽ ꓟꓶ ꓢꓷ ꓓꓵꓽ ꓙꓽ ꓫꓸ ꓔ ꓟ ꓔꓳꓹ ꓜꓳꓽ ꓡ ꓥꓳ꓿ ꓖꓳ ꓡꓱ ꓫꓵꓽ ꓟꓶꓽ ꓙꓬ ꓢꓲ ꓐꓱ ꓶ ꓓꓵꓽ ꓙꓽ ꓫꓸ ꓔ ꓟ ꓔꓯˍ ꓟꓲ ꓟꓲ ꓦ ꓗꓷ ꓢꓲ ꓠꓴ ꓔꓲꓽ ꓦꓲ ꓢꓴ ꓐꓰ ꓟꓽ ꓥ ꓠꓬ ꓟꓲꓽ ꓬꓰ ꓛꓳꓽ ꓒꓯꓹ ꓐꓴ ꓠꓴ ꓐꓰ ꓪꓽ ꓡꓯꓽ ꓘꓳ ꓢꓴ ꓛꓳꓽ ꓒꓯꓹ ꓐꓴ ꓐꓰ ꓫꓸ ꓕꓱ ꓢꓲ ꓠꓲꓹ ꓟ ꓫꓸ ꓔ ꓟ ꓔꓯ ꓟꓲ ꓡꓲ ꓐ ꓡ ꓠꓹ ꓢꓯꓼ ꓕꓵꓼ ꓠ ꓗꓹ ꓡꓳ꓿ ꓝꓮꓲ ꓧꓶꓸ ꓕꓯ ꓠꓴ ꓟꓲꓽ ꓬꓰ ꓡꓯꓼ ꓟꓽ ꓕꓱꓼ ꓢꓷ ꓫꓸ ꓕꓱ ꓟꓽ ꓪ ꓡꓰ ꓢꓴ ꓛꓳꓽ ꓒꓯꓹ ꓛꓳꓽ ꓜꓽ ꓐꓴ ꓞꓳ ꓪꓴꓽ ꓞꓳ ꓟ ꓐꓴ ꓮꓽ ꓐꓽ ꓮꓽ ꓟ ꓐꓴ ꓔꓯ ꓥ ꓟꓲ ꓝꓮꓲ ꓠꓴ ꓫꓸ ꓪ ꓕꓱ ꓩꓴ ꓗꓪ ꓐꓰ ꓝꓸ ꓢꓷ ꓫꓸ ꓕꓱ ꓪ ꓠꓹ ꓢꓯꓼ ꓕꓵꓼ ꓠ ꓗꓹ ꓡꓳ꓿ ꓠꓴ ꓕꓲ ꓣꓳ ꓔꓵꓸ ꓠꓲꓹ ꓟ ꓙꓽ ꓫꓸ ꓢꓷ ꓔꓬ ꓟ ꓕꓯꓽ ꓢꓲ ꓠꓬꓲꓸ ꓠꓬꓲ ꓠꓴ ꓞꓳ ꓙꓳ ꓔꓬ ꓕꓯ ꓠꓴ ꓐꓰ ꓪꓽ ꓡꓯꓽ ꓘꓳ ꓢꓴ ꓛꓳꓽ ꓒꓯꓹ ꓐꓴ ꓐꓰ ꓠꓲꓹ ꓟ ꓢ ꓢ ꓞꓳ ꓙꓳ ꓢꓯꓹ ꓔꓬ ꓠꓹ ꓟ ꓠꓬ ꓠꓴ ꓠꓯꓸꓼ ꓠꓲꓹ ꓟ ꓢ ꓚꓱꓹ ꓪ ꓠꓹ ꓟ ꓬꓲ ꓚꓱꓹ ꓓꓽ ꓕꓯ ꓟ ꓥ ꓡꓳ꓿ ꓝꓮꓲ ꓡꓲ ꓗꓪ ꓠꓬ ꓪꓴꓽ ꓟꓴ ꓡ ꓟ ꓜꓶꓻ ꓦꓬꓼ ꓠꓬꓲ ꓗꓪ ꓠꓬ ꓕꓲ ꓟꓳꓻ ꓮ ꓡꓲ ꓕꓲ ꓔꓶꓸ ꓗꓪ ꓮ ꓡꓲ ꓗ ꓡꓰꓳ꓾ ꓖꓳ ꓗꓪ ꓮ ꓡꓲ ꓗ ꓡꓰꓳ ꓙꓳ ꓐꓰ ꓩꓲ-ꓢꓲ-ꓐꓴ ꓝꓮꓲ ꓟꓽ ꓥ ꓠꓬ ꓠꓲꓸ ꓐꓯꓼ ꓢꓳ-ꓫꓬ-ꓟꓲ-ꓓꓲ-ꓬ ꓕꓲ ꓟꓽ ꓟ ꓗꓪ ꓐꓰ ꓣꓱꓽ ꓔꓬ ꓐꓷˍ ꓥꓳ꓿ ꓖꓳ ꓡꓱ ꓫꓵꓽ ꓣꓳ ꓢꓲꓸ ꓢꓸ ꓢꓲ ꓣꓱꓽ ꓢꓴˍ ꓟꓲ ꓙꓳ ꓐꓷˍ ꓥꓳ꓿ ꓬꓲ ꓓꓳꓽ ꓑ ꓙꓽ ꓠꓹ ꓟ ꓠꓬ ꓬꓲ ꓓꓳꓽ ꓢꓷꓸ ꓠꓹ ꓟ ꓠꓬ ꓢꓳ-ꓫꓬ-ꓟꓲ-ꓓꓲ-ꓬ ꓐꓯˍ ꓟ ꓩꓲ-ꓢꓲ-ꓐꓴ꓾ ꓬꓴ-ꓚꓴ ꓕꓱ ꓡꓱ ꓫꓵꓽ ꓐꓰ ꓶꓼ ꓤ ꓗꓪ ꓚꓬꓹ ꓠꓬ ꓢꓷꓸ ꓟꓽ ꓓ꓿ ꓖꓳ ꓡꓱ ꓥ ꓟꓲ ꓠꓴ ꓠꓲꓹ ꓟ ꓙꓽ ꓫꓸ ꓔ ꓟ ꓔꓯ ꓙꓬꓽ ꓡꓰ ꓠꓹ ꓟ ꓠꓬ ꓮꓽ ꓢꓳ ꓣꓱꓽˍ ꓟ ꓢꓳ-ꓫꓬ-ꓟꓲ-ꓓꓲ-ꓬ ꓕꓱ ꓡꓱ ꓫꓵꓽ ꓣꓱꓽ ꓫꓵꓽ ꓣꓱꓽ ꓟꓶ ꓔꓯ ꓞꓰꓽ ꓐ ꓡ ꓠꓽ ꓠꓴ ꓢꓯꓼ ꓕꓵꓼ ꓠ ꓗꓹ ꓡꓳ꓿ ꓐ ꓡ ꓠꓬ ꓬꓲ ꓙꓵꓹ ꓛꓬ ꓢꓲ ꓩꓳꓸ ꓗꓳ-ꓑꓬꓴ-ꓔ ꓣꓱꓽ ꓚꓱꓹ ꓕꓱ ꓟ ꓔꓯ ꓞꓰꓽ ꓓꓴ ꓬꓲ꓿ ꓥꓪꓽ ꓗꓪ ꓠꓬ ꓠꓲꓹ ꓟ ꓙꓽ ꓫꓸ ꓓꓴ ꓢꓯꓼ ꓐꓽ ꓳ ꓧꓶ ꓓꓴ ꓙꓳˍ ꓠꓬ ꓖꓳ ꓡꓱ ꓫꓵꓽ ꓔꓯ ꓙꓬꓽ ꓡꓰ ꓠꓹ ꓟ ꓐꓱ ꓶ ꓕꓲ ꓠꓬꓲ ꓡꓰ ꓕꓲ ꓠꓬꓲ ꓗꓪ ꓠꓴ ꓕꓶꓻ ꓛꓳꓽ ꓓꓴ ꓬꓲ꓿ ꓮꓸ ꓫꓵ ꓬꓰ ꓠꓹ ꓟ ꓓꓵꓽ ꓙꓽ ꓟꓽ ꓗꓴꓸ ꓔ ꓟ ꓕꓲ ꓙꓵꓹ ꓗꓪ ꓕꓶꓻ ꓛꓳꓽ ꓢꓷ ꓠꓱꓸ ꓐꓯꓼ ꓟꓲꓽ ꓥ ꓔ ꓑꓳꓸ ꓔꓯ ꓟꓲ ꓡꓰ ꓝꓲ꓿ ꓕꓶꓻ ꓛꓳꓽ ꓥ ꓐꓯ ꓕꓯ ꓐ ꓡ ꓠꓬ ꓕꓳ ꓶ ꓑꓶ ꓔꓯ ꓣꓱꓽ ꓢꓷ ꓵ ꓪ ꓡꓰ ꓝꓲ꓿ ꓮ ꓡꓲꓳ ꓐꓯ ꓠꓬ ꓠꓬꓲꓸ ꓠꓬꓲ ꓟ ꓦꓬꓼ ꓠꓬꓲ ꓗꓪ ꓕꓶꓻ ꓐꓯ ꓠꓬ ꓩꓳꓸ ꓗꓳ-ꓑꓬꓴ-ꓔ ꓕꓱ ꓡꓱ ꓫꓵꓽ ꓗꓪ ꓟꓬꓽ ꓟꓬꓹ ꓛꓳꓽ ꓔꓬ ꓥꓳ꓿ ꓲ-ꓓ-ꓠꓯꓸ ꓗꓪ ꓐꓰ ꓖꓳ ꓡꓱ ꓥ ꓟꓲ ꓕꓳ ꓶ ꓑꓶ ꓗꓪ ꓐꓳ ꓔ ꓟ ꓕꓳ ꓶ ꓔꓯ ꓛꓳꓽ ꓠꓬ ꓟꓬꓽ ꓠꓬꓲ ꓙꓲ ꓖꓴ ꓙꓳˍ ꓥꓳ꓿ ꓮꓸ ꓫꓵ ꓪꓴꓸ ꓠꓬꓲ ꓥ ꓡ ꓩꓳꓸ ꓗꓳ-ꓑꓬꓴ-ꓔ ꓗꓪ ꓛꓳꓽ ꓠꓬ ꓣꓳ ꓛꓳꓽˍ ꓟ ꓕꓲ ꓟ ꓕꓯꓽ ꓢꓲ ꓟꓬꓽ ꓠꓬꓲ ꓠꓱꓸ ꓐꓯꓼ ꓮꓽ ꓟꓬꓹ ꓟꓳꓻ ꓡ ꓟ ꓪꓴꓸ ꓠꓬꓲ ꓠꓴ ꓠꓲꓹ ꓟ ꓔꓯ ꓟꓬꓽ ꓠꓬꓲ ꓞꓽ ꓡ ꓝꓲˍ ꓥꓳ꓿ ꓠꓱꓸ ꓐꓯꓼ ꓚꓱꓹ ꓗꓪ ꓟꓬꓽ ꓠꓬꓲ ꓓꓵꓽ ꓙꓽ ꓝꓲˍ ꓟ ꓬꓲ ꓚꓱꓹ ꓓꓳ ꓡ ꓥꓳ꓿ ꓖꓳ ꓟ ꓪꓴꓸ ꓠꓬꓲ ꓕꓳ ꓶ ꓑꓶ ꓕꓲ ꓑꓶ ꓔꓯ ꓗꓽ ꓜꓲꓽ ꓜꓲ ꓟꓴ ꓣꓱꓽ ꓢꓷ ꓛꓳꓽ ꓓꓴ ꓬꓲ꓿ ꓕꓱ ꓟ ꓠꓬ ꓠꓴ ꓐꓱ ꓶ ꓢꓷꓸ ꓠꓲꓹ ꓥ ꓟꓲ ꓙꓳ ꓡ ꓔꓴ ꓥꓳ꓿ ꓛꓳꓼ ꓗꓪ ꓠꓬ ꓢꓲ ꓡꓲ ꓐꓰ ꓔꓬ ꓢꓲ ꓪꓽ ꓘꓴ ꓓꓴ ꓬꓲ꓿ ꓪꓽ ꓘꓴ ꓥꓪ ꓐꓯ ꓕꓯ ꓣꓳ ꓠꓲꓹ ꓫꓵˍ ꓟ ꓣꓳ ꓠꓲꓹ ꓡꓶꓽ ꓔꓯ ꓓꓰꓽ ꓐꓲꓽˍ ꓟ ꓪꓽ ꓘꓴ ꓚꓱꓹ ꓟꓽ ꓥ꓿ ꓢꓲꓽ ꓫꓬ ꓕꓳ ꓶ ꓗꓪ ꓐꓳ ꓔ ꓟ ꓢꓲꓽ ꓫꓬ ꓕꓳ ꓶ ꓝꓲꓸ ꓔꓯ ꓵ ꓢꓷ ꓖꓳ ꓢꓲꓽ ꓫꓬ ꓕꓳ ꓶ ꓗꓪ ꓐꓰ ꓟꓳꓸ ꓖꓶˍ ꓟ ꓔꓯ ꓣꓳ ꓔꓱꓹ ꓣꓳ ꓓꓵꓽ ꓙꓽ ꓢꓲ ꓢꓳꓽˍ ꓟ ꓪꓽ ꓘꓴˍ ꓟ ꓔꓯ ꓐꓯ ꓠꓲꓹ ꓫꓵˍ ꓟ ꓥ ꓡꓳ꓿ ꓕꓱ ꓟ ꓠꓬ ꓠꓱꓸ ꓐꓯꓼ ꓚꓱꓹ ꓗꓪ ꓓꓵꓽ ꓙꓽˍ ꓟ ꓔꓯ ꓞꓰꓽ ꓐ ꓡꓰ ꓢꓲ ꓠꓴ ꓦ ꓕꓲ ꓒꓳꓹ ꓗꓪ ꓐꓱ ꓶ ꓓꓵꓽ ꓙꓽˍ ꓟ ꓔꓱꓹ ꓚꓵˍ ꓟ ꓶꓼ ꓓꓳ ꓫꓵꓹ ꓓꓳ ꓔꓯ ꓠꓴ ꓠꓲꓹ ꓟ ꓘꓴꓽ ꓗꓪ ꓗꓷ ꓦ ꓢꓲ ꓕꓲ ꓚꓱꓹ ꓗꓪ ꓠꓴ ꓠꓲꓹ ꓟ ꓗꓷ ꓢꓷ ꓪꓽ ꓘꓴˍ ꓟ ꓥ ꓡꓳ꓿ ꓕꓱ ꓟ ꓔꓯ ꓟꓯ-ꓓꓲ-ꓕꓰ-ꓫꓲ ꓐꓰ ꓐꓯˍ ꓥꓳ꓿ ꓣꓳ ꓠꓲꓹ ꓟ ꓘꓴꓽ ꓗꓪ ꓢꓲ ꓡꓲ ꓐꓰ ꓛꓬ ꓢꓲ ꓪꓽ ꓘꓴˍ ꓟ ꓣꓳ ꓠꓲꓹ ꓡꓶꓽ ꓔꓯ ꓘꓴˍ ꓟ ꓟꓽ ꓥ꓿ ꓬꓲ ꓠꓲꓹ ꓡꓶꓽ ꓔꓯ ꓛꓳ ꓐ ꓡ ꓠꓹ ꓟ ꓐꓱ ꓶ ꓓꓵꓽ ꓙꓽ ꓢꓷ ꓪꓽ ꓘꓴˍ ꓟ ꓕꓱ ꓡꓱ ꓫꓵꓽ ꓥ ꓡꓳ꓿ ꓕꓱ ꓡꓱ ꓫꓵꓽ ꓟꓯ-ꓓꓲ-ꓕꓰ-ꓫꓲ ꓐꓯˍ ꓟ ꓪꓽ ꓘꓴ ꓢꓲ ꓕꓲ ꓠꓬꓲ ꓡꓱꓸꓼ ꓗꓪ ꓠꓴ ꓬꓰ ꓗꓷ ꓟ ꓟꓲꓽ ꓥ ꓔ ꓑꓳꓸ ꓠꓴ ꓢꓯꓼ ꓐꓽ ꓳ ꓧꓶˍ ꓟ ꓥ ꓔ ꓑꓳꓸ ꓔꓯ ꓠꓴ ꓠꓲꓹ ꓟ ꓘꓴꓽ ꓗꓪ ꓢꓲ ꓡꓲ ꓐꓰ ꓓꓵꓽ ꓙꓽ ꓔ ꓢꓲ ꓠꓴ ꓠꓲꓹ ꓟ ꓔꓯ ꓔꓱꓹ ꓐ ꓡ ꓠꓹ ꓟ ꓐꓱ ꓶ ꓝꓮꓲ ꓠꓴ ꓠꓲꓹ ꓟ ꓘꓴꓽ ꓗꓪ ꓓꓵꓽ ꓙꓽ ꓟꓬꓽˍ ꓟ ꓥ ꓔ ꓑꓳꓸ ꓔꓯ ꓙꓬꓽ ꓡꓰ ꓠꓹ ꓟ ꓐꓱ ꓶ ꓥ ꓡꓳ꓿ ꓕꓱ ꓡꓱ ꓫꓵꓽ ꓔꓯ ꓠꓴ ꓕꓲ ꓦꓬꓼ ꓡꓰ ꓕꓲ ꓦꓬꓼ ꓗꓪ ꓬꓰ ꓐ ꓡ ꓠꓬ ꓠꓴ ꓬꓰˍ ꓟ ꓟꓲꓽ ꓥ ꓔ ꓑꓳꓸ ꓔꓯ ꓕꓲ ꓟ ꓬꓰˍ ꓕꓯ ꓕꓲ ꓟ ꓔꓯ ꓬꓲ ꓪꓴꓸ ꓗꓪ ꓐꓰ ꓬꓲ ꓟꓶꓽ ꓬꓲ ꓑꓶꓸ ꓛꓶꓻ ꓡꓰ ꓗꓪ ꓛꓲ ꓬꓰ ꓐ ꓡ ꓟ ꓚꓳꓽ ꓬꓲꓹ ꓙꓵꓻ ꓠꓲꓹ ꓝꓮꓲ ꓢꓳꓼ ꓠꓲꓹ ꓕꓱ ꓡꓱ ꓫꓵꓽ ꓟꓬꓽ ꓠꓬꓲ ꓕꓶꓻ ꓡ ꓥꓳ꓿ ꓝꓮꓲ ꓫꓵꓽ ꓗꓪ ꓠꓬ ꓒ ꓐꓴ ꓮꓽ ꓟꓶ ꓪ ꓡꓰ ꓝꓲ ꓣꓳ ꓠꓲꓹ ꓟ ꓙꓽ ꓫꓸ ꓓꓴ ꓮꓽ ꓟꓬꓹ ꓢꓯꓼ ꓐꓽ ꓪꓴꓽ ꓧꓶ ꓓꓴ ꓙꓳˍ ꓕꓯ ꓢ ꓢ ꓬꓲꓼ ꓐ ꓡ ꓠꓴ ꓟ ꓠꓬ ꓒ ꓐꓴ ꓮꓽ ꓟꓶ ꓡꓰ ꓝꓲ ꓮꓽ ꓟꓶ ꓡꓰˍ ꓕꓯ ꓠꓬ ꓠꓴ ꓠꓯꓸꓼ ꓗꓪ ꓓꓵꓽ ꓙꓽˍ ꓟ ꓠꓲꓹ ꓟ ꓙꓽ ꓫꓸ ꓓ ꓟ ꓥ ꓔ ꓑꓳꓸ ꓔꓯ ꓟꓲ ꓡꓰ ꓢꓲ ꓠꓴ ꓐꓱ ꓶ ꓢꓯꓼ ꓪꓽ ꓪˍ ꓟ ꓚꓱꓹ ꓕꓲ ꓟ ꓥ ꓡꓳ꓿ ꓠꓬꓲꓸ ꓠꓬꓲ ꓟꓴꓽ ꓘꓶꓽ ꓮ ꓡꓲ ꓘꓴ ꓮ ꓡꓲ ꓖꓶ ꓡ ꓥ ꓢꓶ ꓐꓯ ꓢꓲ ꓓꓵꓽ ꓙꓽ ꓢꓷꓸ ꓕꓽ ꓬꓲꓼ ꓟꓶ꓿ ꓝꓮꓲ ꓠꓴ ꓬꓲꓼ ꓔ ꓓꓴ ꓬꓰˍ ꓕꓯ ꓠꓴ ꓡꓯꓼ ꓒꓯꓹ ꓗꓪ ꓩꓲ-ꓢꓲ-ꓐꓴ꓾ ꓬꓴ-ꓚꓴ ꓕꓱ ꓡꓱ ꓫꓵꓽ ꓢꓳ-ꓫꓬ-ꓟꓲ-ꓓꓲ-ꓬ ꓫꓵꓽ ꓔꓯ ꓕꓽ ꓣꓱꓽ꓿ ꓖꓳ ꓟ ꓔꓯ ꓣꓱꓽ ꓗꓷ ꓐꓷˍ ꓠꓬ ꓝꓸ ꓢꓷꓸ ꓝꓸ ꓢꓷꓸ ꓣꓱꓽ ꓬꓰˍ ꓟ ꓪꓴꓸ ꓠꓬꓲ ꓬꓲꓼ ꓟꓶ ꓚꓱꓹ ꓔꓯ ꓟꓲ ꓡꓰ ꓢꓲ ꓬꓲꓼ ꓟꓶ ꓟꓽ ꓪ꓿ ꓝꓮꓲ ꓟꓴꓽ ꓕꓴꓽ ꓙꓲ ꓡ ꓥ ꓟꓲ ꓬꓲꓼ ꓟꓶ ꓟꓽ ꓐꓳˍ ꓟ ꓪꓴꓸ ꓠꓬꓲ ꓫꓸ ꓖꓶ ꓬꓰˍ ꓟ ꓟꓲꓽ ꓥ ꓔ ꓑꓳꓸ ꓗꓪ ꓬꓲ ꓑꓶꓸ ꓛꓶ ꓠ ꓬꓲꓼ ꓟꓽ ꓐ ꓡꓳ ꓫꓵꓽ ꓔꓳꓹ ꓜꓳꓽ ꓡ ꓥꓳ꓿ ꓬꓲ ꓙꓵꓹ ꓢꓳꓼ ꓢꓷꓸ ꓬꓲꓼ ꓟꓶ ꓖꓳ ꓡꓰ ꓬꓲꓼ ꓟꓶ ꓗꓷ ꓠꓬ ꓠꓴ ꓧꓪꓽ ꓗꓳ ꓓꓱꓽ ꓐꓰ ꓶ ꓙꓲ ꓖꓴ ꓙꓳˍ ꓟ ꓢꓯꓼ ꓪꓽ ꓪ ꓢꓲ ꓫꓸ ꓖꓶ ꓬꓰ ꓠꓹ ꓟ ꓟꓲꓽ ꓥ ꓔ ꓑꓳꓸ ꓔꓯ ꓙꓽ ꓜꓲꓼ ꓐ ꓡ ꓙꓽ ꓖꓶ ꓐ ꓡꓳ ꓫꓵꓽ ꓢꓯꓼ ꓪꓽ ꓠꓴ ꓠꓯꓸꓼ ꓗꓪ ꓪ ꓡ ꓥꓳ꓿ ꓣꓳ ꓞꓳ ꓙꓳ ꓢꓯꓸ ꓔꓬ ꓟ ꓜꓶꓻ ꓦꓬꓼ ꓠꓬꓲ ꓗꓪ ꓬꓰˍ ꓟ ꓟꓲꓽ ꓥ ꓔ ꓑꓳꓸ ꓢꓯꓼ ꓕꓵꓼˍ ꓟ ꓚꓱꓹ ꓥ ꓔ ꓑꓳꓸ ꓗꓪ ꓧꓪꓸ ꓧꓪ ꓐꓰ ꓬꓰ ꓐ ꓡ ꓠꓹ ꓟ ꓠꓬ ꓠꓬꓲꓸ ꓠꓬꓲ ꓥꓪ ꓢꓷꓸ ꓙ ꓟꓳ ꓙ ꓔ ꓟ ꓫꓵꓽ ꓚꓱꓹ ꓕꓲ ꓟ ꓔꓯ ꓛꓳ ꓫꓵꓽ ꓢꓷꓸ ꓞꓳ ꓙꓳ ꓢꓯꓸ ꓔꓬ ꓓꓴ ꓬꓰ ꓡꓯ꓿ ꓞꓳ ꓙꓳ ꓔꓬ ꓟ ꓜꓶꓻ ꓦꓬꓼ ꓠꓬꓲ ꓗꓪ ꓠꓲꓹ ꓟ ꓙꓽ ꓫꓸ ꓓꓴ ꓥ ꓔ ꓑꓳꓸ ꓗꓪ ꓐꓰ ꓡꓲ ꓐ ꓡꓲ ꓝꓲꓸ ꓧꓪ ꓧꓪ ꓔꓬ꓿ꓥꓪ ꓢꓲ ꓒꓽ ꓠꓴ ꓓꓳ ꓡꓯꓸ ꓗꓪ ꓔꓬ ꓪ ꓠꓬꓲ ꓢꓲ ꓡꓲ ꓓꓴ ꓙꓳ ꓠꓴ ꓔꓯ ꓡꓱ ꓦ ꓡꓱ ꓐꓳ ꓥꓪ ꓠꓬ ꓟꓽ ꓫꓸ ꓔꓬ ꓖꓴ ꓥꓪ ꓧꓪꓹ ꓒꓱ ꓟꓲ ꓥ ꓡꓳ꓿ ꓥꓪ ꓮꓸ ꓫꓵ ꓙꓳ ꓟꓽ ꓛꓵ ꓮꓸ ꓔꓳ ꓫꓵ ꓘꓳ ꓐꓲ ꓥꓪ ꓔꓯ ꓠꓯ ꓞꓹ ꓗꓪ ꓐꓰ ꓧꓳꓽ ꓓꓳ ꓖꓶ ꓡ ꓡꓳ꓿ ꓥꓪ ꓢꓲ ꓒꓽ ꓒ ꓕꓲ ꓔꓬ ꓠꓬ ꓡꓱ ꓐꓯ ꓟ ꓮꓸ ꓫꓵ ꓟꓽ ꓡꓳ꓿ ꓥꓪ ꓗꓹ ꓛꓲ ꓓꓴ ꓐꓲ ꓡꓳ꓿ ꓥꓪ ꓠꓲꓹ ꓟ ꓡꓬ ꓡ ꓗꓳ ꓠꓴ ꓚꓱꓹ ꓐꓳ ꓗꓷ ꓟ ꓗꓪ ꓠꓽ ꓡꓳ ꓢꓲ ꓕꓳ ꓫꓵꓽ ꓥꓳ꓿ ꓗꓳ ꓚꓲ ꓠꓹ ꓟ ꓟꓲ ꓕꓯ ꓢꓲ ꓥꓪ ꓔꓯ ꓙꓳ ꓟ ꓮꓽ ꓙꓵ ꓡꓯ ꓙꓱ ꓥꓳ꓿ ꓙꓱˍ ꓥꓳ꓿ ꓥꓪ ꓠꓴ ꓠꓲꓹ ꓗꓹ ꓛꓲ ꓬꓰ ꓠꓬ ꓗꓴ ꓥ ꓡꓳ꓿ ꓥꓪ ꓐꓱ ꓶ ꓫꓬꓹ ꓠꓬ ꓥꓪ ꓠꓲꓹ ꓠꓯꓸ ꓟ ꓙꓳ ꓢꓲ ꓒꓯ ꓕꓲ ꓞꓲ ꓠꓴ ꓔꓯ ꓡꓰ ꓮ ꓡꓲ ꓐꓳ ꓗꓴ ꓥꓳ꓿ ꓢꓯꓸ ꓔꓬ ꓟ ꓤꓲ ꓦꓬꓼ ꓠꓬꓲ ꓗꓪ ꓥꓪ ꓢꓲ ꓒꓯ ꓐꓰ ꓕꓲ ꓥꓪ ꓛꓳ ꓙꓰ ꓥꓳ꓿ ꓥꓪ ꓠꓴ ꓠꓲꓹ ꓗꓹ ꓛꓲ ꓬꓰ ꓠꓬ ꓗꓴ ꓥ ꓡꓳ꓿ ꓥꓪ ꓐꓱ ꓶ ꓫꓬꓹ ꓠꓬ ꓥꓪ ꓠꓲꓹ ꓠꓯꓸ ꓟ ꓙꓳ ꓢꓲ ꓒꓯ ꓕꓲ ꓞꓲ ꓠꓴ ꓔꓯ ꓡꓰ ꓮ ꓡꓲ ꓐꓳ ꓗꓴ ꓥꓳ꓿ ꓢꓯꓸ ꓔꓬ ꓟ ꓤꓲ ꓦꓬꓼ ꓠꓬꓲ ꓗꓪ ꓥꓪ ꓢꓲ ꓒꓯ ꓐꓰ ꓕꓲ ꓪꓽ ꓛꓳ ꓙꓰ ꓥꓳ꓿ ꓥꓪ ꓢꓲ ꓒꓯ ꓐꓰ ꓕꓲ ꓪꓽ ꓛꓳ ꓙꓰ ꓥꓳ꓿ ꓥꓪ ꓢꓲ ꓒꓯ ꓐꓰ ꓕꓲ ꓪꓽ ꓛꓳ ꓙꓰ ꓥꓳ꓿ ꓕꓱ ꓕꓲ ꓑ ꓗꓪ ꓥ ꓟꓲ ꓔꓲ ꓒ ꓓꓳꓹ ꓠꓲꓹ ꓗꓴ ꓔ ꓡꓰ ꓢꓲ ꓙ ꓟꓳ ꓙ ꓩꓴ ꓡ ꓟ ꓙꓵꓻ ꓠꓲꓹ ꓕꓱ ꓒꓴ ꓟ ꓙꓴ ꓔꓯ ꓠꓽ ꓠꓹ ꓙꓳ ꓬꓲ ꓡꓯ꓿ ꓮꓽ ꓙꓵ ꓢꓴ ꓧꓪ ꓧꓪ ꓮ ꓟꓶ ꓠꓬ ꓢ ꓣꓳ ꓕꓲ ꓘꓳꓼ ꓓꓰ ꓪꓴ-ꓢ ꓔꓯ ꓟꓽ ꓘꓳ ꓣꓴ ꓗꓷ ꓢꓴ ꓥ ꓠꓬ ꓟꓽ ꓘꓳ ꓣꓴ ꓢꓴ ꓜꓳꓽ ꓗꓳ ꓡ ꓡꓳ꓿ ꓬꓲ ꓪꓽ ꓠꓬ ꓢ ꓣꓳ ꓕꓲ ꓘꓳꓼ ꓓꓰ ꓪꓴ-ꓢ ꓔꓯ ꓟꓽ ꓘꓳ ꓣꓴ ꓐꓯ ꓥ ꓟꓲ ꓮꓸ ꓫꓵ ꓑꓶꓸ ꓓꓴ ꓟꓽ ꓘꓳ ꓣꓴ ꓡ꓿ ꓢ ꓣꓳ ꓕꓲ ꓘꓳꓼ ꓓꓰ ꓪꓴ-ꓢ ꓔꓯ ꓠꓬ ꓬꓲ ꓪꓽ ꓠꓬ ꓮ ꓡꓲ ꓐꓰ ꓢꓳꓸ ꓟꓶ ꓢꓲ ꓠꓬꓲ ꓮ ꓡꓲ ꓐꓰ ꓙꓱꓽ ꓗꓳ ꓡ ꓡ ꓐꓰ ꓐꓯ ꓟ ꓔꓯ ꓮ ꓔꓲꓸ ꓤ ꓐꓯ ꓟꓴ ꓖꓶ ꓠꓲꓹ ꓫꓵˍ ꓡꓳ꓿ ꓬꓲ ꓪꓴꓸ ꓕꓲ ꓟ ꓠꓬ ꓟꓳ-ꓓ-ꓠ-ꓡꓲ-ꓢꓲ ꓐꓰ ꓧꓪꓽ ꓘꓴ ꓧꓪꓽ ꓒꓴ ꓫꓵꓽ ꓥꓳ ꓕꓱ ꓡꓱ ꓐꓯ ꓡꓳ꓿ ꓬꓲꓼ ꓢꓲ ꓠꓬ ꓐꓹ ꓐ ꓤ ꓔꓲ ꓢꓲꓽ ꓫꓬ ꓟ ꓦ ꓪꓴ-ꓢ ꓠꓬ ꓢ ꓣꓳ ꓕꓲ ꓘꓳꓼ ꓓꓰ ꓪꓴ-ꓢ ꓐꓯ ꓥ ꓟꓲ ꓬꓲ ꓪꓽ ꓠꓬ ꓢꓲ ꓒꓽ ꓬꓰ-ꓢꓴ ꓔꓬ ꓗꓪ ꓕꓲ ꓑ ꓤ ꓡ ꓢꓲ ꓪꓴ-ꓢ ꓬꓰˍ ꓟ ꓐꓹ ꓐ ꓪꓴ-ꓢ ꓔꓬ ꓗꓪ ꓙꓰ ꓢꓲ ꓠꓬꓲ ꓐꓹ ꓐ ꓪꓴ-ꓢ ꓕꓲ ꓑ ꓤ ꓬꓰˍ ꓟ ꓥ ꓠꓬ ꓢꓲꓽ ꓫꓬ ꓟ ꓦ ꓪꓴ-ꓢ ꓔꓬ ꓗꓪ ꓙꓰ ꓢꓲ ꓠꓬꓲ ꓢꓲꓽ ꓫꓬ ꓟ ꓦ ꓕꓲ ꓑ ꓤ ꓬꓰˍ ꓟ ꓮ ꓕꓲ ꓡꓰ ꓐꓰ ꓙꓱꓽ ꓗꓳ ꓡ ꓢꓴ ꓟꓲ ꓙꓳˍ ꓡꓳ꓿ ꓝꓮꓲ ꓙꓱꓽ ꓗꓳ ꓡ ꓢꓴ ꓐꓴ ꓠꓬ ꓮ-ꓣꓲ-ꓬ-ꓠꓲ-ꓢꓲ ꓐꓰ ꓕꓲ ꓡꓰ ꓐꓯˍ ꓡꓳ꓿ ꓬꓲ ꓪꓽ ꓜꓴꓽ ꓠꓬ ꓢ ꓣꓳ ꓕꓲ ꓘꓳꓼ ꓓꓰ ꓪꓴ-ꓢ ꓙꓳˍ ꓡꓳ ꓐꓯ ꓥ ꓟꓲ ꓢꓲ ꓒꓽ ꓬꓰ-ꓢꓴ ꓔꓯ ꓠꓬ ꓐꓹ ꓐ ꓪꓴ-ꓢ ꓡꓰ ꓚꓰꓼ ꓔ ꓡꓳ ꓐꓰ ꓕꓱ ꓡꓱ ꓙꓵꓻ ꓔꓬ ꓢꓴ ꓟꓲ ꓙꓳˍ ꓡꓳ꓿ ꓕꓱ ꓡꓱ ꓙꓵꓻˍ ꓟ ꓟꓲ ꓥ ꓡꓳ꓿ ꓕꓱ ꓟ ꓑꓶꓸ ꓓꓴ ꓢꓲ ꓒꓽ ꓬꓰ-ꓢꓴ ꓠꓬ ꓪꓴ-ꓢ ꓚꓱ ꓚꓱ ꓕꓱ ꓡꓱ ꓒ ꓐꓲ ꓟꓽ ꓥ ꓐꓰ ꓬꓲ ꓪꓽ ꓕꓱ ꓡꓱ ꓐꓰ ꓘꓳ ꓣꓴ ꓡ ꓗꓳ ꓢꓴ ꓟꓲ ꓙꓳˍ ꓡꓳ꓿ ꓝꓮꓲ ꓕꓲ ꓜꓴ ꓠꓬ ꓑ-ꓫꓬ-ꓡꓲ-ꓢꓲ ꓐꓰ ꓕꓱ ꓡꓱ ꓐꓰ ꓧꓪ ꓒꓳ ꓫꓴ ꓗꓪ ꓐꓰ ꓐꓯ ꓡꓳ꓿ ꓬꓲ ꓢꓲ ꓠꓬ ꓬꓲ ꓪꓽ ꓕꓲ ꓜꓴ ꓠꓬ ꓐꓹ ꓐ ꓤ ꓔꓲ ꓢꓲꓽ ꓫꓬ ꓟ ꓪꓴ-ꓢ ꓠꓬ ꓢ ꓣꓳ ꓕꓲ ꓗꓳ ꓣꓴ ꓪꓴ-ꓢ ꓐꓯ ꓥ ꓟꓲ ꓐꓹ ꓐ ꓪꓴ-ꓢ ꓠꓬ ꓮ ꓔꓲ ꓤ ꓢꓲꓽ ꓫꓬ ꓟ ꓪꓴ-ꓢ ꓟꓲ ꓮ ꓔꓲ ꓤ ꓢꓲ ꓒꓽ ꓬꓰ-ꓢꓴ ꓥ ꓟꓲ ꓪꓴ-ꓢ ꓮ ꓔꓲ ꓤ ꓕꓱ ꓡꓱ ꓘꓶꓽ ꓢꓲ ꓠꓬꓲ ꓞꓲ ꓐꓱ ꓗꓪ ꓠꓬ ꓐꓹ ꓐ ꓪꓴ-ꓢ ꓠꓬ ꓢ ꓐꓱ ꓢꓲꓽ ꓫꓬ ꓟ ꓦ ꓠꓬ ꓢ ꓐꓱ ꓢꓲ ꓒꓽ ꓬꓰ-ꓢꓴ ꓠꓬ ꓢ ꓐꓱ ꓕꓱ ꓡꓱ ꓐꓰ ꓘꓶꓽ ꓢꓲ ꓥ ꓡꓳ ꓐꓰ ꓕꓱ ꓡꓱ ꓙꓱ ꓗꓳ ꓡ ꓢꓴ ꓟꓲ ꓙꓳˍ ꓡꓳ꓿ ꓝꓮꓲ ꓡꓳ ꓬꓰ ꓕꓲ ꓟ ꓠꓬ ꓢ ꓐꓳ ꓓꓲ ꓠꓲ ꓢꓲ ꓐꓰ ꓕꓱ ꓡꓱ ꓐꓯ ꓡꓳ꓿ ꓬꓲ ꓢꓲ ꓠꓬ ꓢꓲ ꓒꓽ ꓬꓰ-ꓢꓴ ꓠꓬ ꓐꓹ ꓐ ꓪꓴ-ꓢ ꓠꓯꓸ ꓗꓪ ꓣꓳˍ ꓟ ꓐꓹ ꓐ ꓪꓴ-ꓢ ꓡꓰ ꓟꓽ ꓪꓴꓽ ꓓꓰ ꓟ ꓟꓽ ꓪꓴꓽ ꓟ ꓐꓹ ꓐ ꓪꓴ-ꓢ ꓠꓯꓸ ꓗꓪ ꓛꓲˍ ꓟ ꓐꓰ ꓕꓱ ꓡꓱ ꓐꓰ ꓙꓳˍ ꓟꓲ ꓙꓳˍ ꓡꓳ꓿ ꓮ ꓕꓯ ꓟ ꓑꓶꓸ ꓓꓴ ꓠꓬꓲ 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 ꓗꓳ ꓡ ꓗꓷ ꓟ ꓢ ꓣꓳ ꓕꓲ ꓗꓳ ꓓꓵ ꓪꓴ-ꓢ ꓔꓯ ꓟꓴꓽ ꓘꓳ ꓣꓴ ꓗꓴ ꓢꓴ ꓬꓲ ꓜꓴ ꓖꓳ ꓡꓱ ꓐꓰ ꓜꓴ ꓗꓳ ꓡ ꓟ ꓥ ꓡꓳ꓿ ꓖꓳ ꓡꓱ ꓐꓯ ꓥ ꓟꓲ ꓠꓬꓲ ꓠꓬꓲ ꓣꓳ ꓠꓬ ꓔꓱꓹ ꓚꓵˍ ꓟ ꓪꓴ-ꓢ ꓟꓸ ꓖꓶ ꓟ ꓗꓪ ꓐꓰ ꓢ ꓣꓳ ꓕꓲ ꓗꓳ ꓓꓵ ꓪꓴ-ꓢ ꓠꓬ ꓢ ꓣꓳ ꓡꓱ ꓪꓴ-ꓢ ꓥ ꓡꓳ꓿ ꓒ ꓐꓲ ꓥ ꓡꓳ꓿ ꓐꓹ ꓐ ꓮ ꓐꓲ ꓢꓲꓽ ꓫꓬ ꓟ ꓪꓴ-ꓢ ꓢ ꓣꓳ ꓐꓯ ꓥ ꓟꓲ ꓕꓲ ꓗꓳ ꓓꓵ ꓟ ꓪꓴ-ꓢ ꓔꓯ ꓠꓬ ꓣꓳ ꓔꓱꓹ ꓚꓵˍ ꓟ ꓕꓲ ꓟꓲ ꓛꓱ ꓗꓪ ꓐꓰ ꓣꓳ ꓦ ꓡꓱ ꓪ ꓟ ꓑꓶꓸ ꓓꓴ ꓠꓬꓲ ꓪꓴ-ꓢ ꓔꓯ ꓢ ꓟꓳ ꓡꓯ꓿ ꓮ ꓟꓶ ꓠꓬ ꓬꓲ ꓟꓶ ꓕꓲ ꓛꓳ ꓥ ꓟ ꓟꓴ ꓗꓪ ꓡꓯꓼ ꓫꓴ ꓦ ꓖꓶ ꓚꓵ ꓛꓲ ꓡꓳ꓿ ꓠ ꓠꓹ ꓔꓬ ꓢꓴ ꓬꓲꓼ ꓤ ꓠꓬꓲ ꓤ ꓒꓴ ꓮꓽ ꓙꓵ ꓐꓱ ꓶ ꓟꓴ ꓗꓪ ꓡꓯꓼ ꓫꓴ ꓦ ꓖꓶ ꓩꓴ ꓡ ꓥꓳ꓿ ꓠ ꓡꓳꓸ ꓢꓰꓼ ꓖꓶ ꓚ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶ ꓥꓳ ꓙꓴ ꓖꓶ ꓝꓲ ꓮꓽ ꓙꓵ ꓢꓴ ꓧꓪ ꓔꓬ꓿ꓠꓴ ꓠꓬꓲ ꓐꓬ ꓡꓳ ꓡꓲ ꓢꓴ ꓟꓵ ꓡꓰꓳ꓾ ꓠꓴ ꓐꓬ ꓟ ꓒꓬꓱꓽ ꓡꓲ ꓢꓴ ꓟꓵ ꓓꓳ꓿ ꓐꓬ ꓟ ꓢꓲ ꓪꓰ ꓮꓽ ꓙꓵ ꓕꓯ ꓢꓲ ꓕꓯ ꓖꓳ ꓟ ꓣꓳ ꓮ ꓟꓲ ꓡꓯ ꓡꓯ ꓥꓳ꓿ ꓕꓱ ꓐꓲ ꓖꓪ ꓙꓳ ꓡꓲ ꓢꓴ ꓖꓴ ꓡꓳ꓾ ꓠꓴ ꓪꓽ ꓠꓬ ꓟ ꓡꓲ ꓢꓴ ꓗꓴ ꓒꓬꓱꓽ꓿ ꓡꓲ ꓢꓴ ꓟ ꓐꓴ ꓦ ꓡꓲ ꓦ ꓐꓴ ꓕꓱ ꓙꓲ ꓢꓲ ꓫꓬ ꓤ ꓖꓴ ꓡꓰ ꓙꓲ ꓥꓳ꓿ ꓡꓲ ꓢꓴ ꓟ ꓡ ꓮ ꓟꓲ ꓡꓯ ꓡꓯ ꓚ ꓟꓲ ꓐꓴ ꓡꓰ꓿ꓠꓴ ꓠꓬꓲ ꓐꓬ ꓡꓳ ꓡꓲ ꓢꓴ ꓡꓰꓳ꓾ ꓠꓴ ꓐꓬ ꓟ ꓐꓬꓱꓽ ꓡꓲ ꓢꓴ ꓟꓬꓱ ꓓꓳ꓿ ꓐꓬ ꓟ ꓢꓲ ꓪꓰ ꓮꓽ ꓙꓵ ꓕꓯ ꓢꓲ ꓛꓬ ꓖꓴ ꓟꓽ ꓙꓳ ꓮ ꓟꓲ ꓡꓯꓸ ꓡꓯ ꓥꓳ꓿ ꓕꓱ ꓐꓲ ꓗꓪ ꓙꓳ ꓡꓲ ꓢꓴ ꓖꓴ ꓡꓯꓳ꓾ ꓠꓴ ꓪꓽ ꓠꓬ ꓟ ꓡꓲ ꓢꓴ ꓗꓴ ꓕꓱ ꓡꓲ ꓢꓴ ꓟ ꓐꓴ ꓦ ꓡꓱ ꓦ ꓐꓳ ꓔꓱꓹ ꓚꓰ ꓢꓲ ꓫꓬ ꓤ ꓖꓴ ꓡꓯ ꓚꓰ ꓥꓳ꓿ ꓡꓲ ꓢꓴ ꓟ ꓡꓳ ꓮ ꓟꓲ ꓡꓯꓸ ꓡꓯꓳ꓾ ꓠꓴ ꓔꓯ ꓟꓲ ꓥꓪ ꓠꓲꓹ ꓠꓴ ꓔꓯ ꓥꓳ꓿ ꓡꓲ ꓢꓴ ꓖꓴ ꓡꓯꓳ ꓤ ꓖꓴ ꓡꓯꓸ ꓡꓯꓳ꓾ ꓥꓪ ꓟꓲ ꓠꓴ ꓔꓯ ꓠꓲꓹ ꓠꓲ ꓢꓯꓼ ꓥꓳ꓿ ꓣꓳ ꓡꓲ ꓢꓴ ꓫꓵꓽ ꓚ ꓟꓲ ꓟꓯꓸ ꓗꓪ ꓣꓳ ꓠꓲꓹ ꓫꓵꓽ ꓚ ꓟꓲ ꓐꓴ ꓡꓰ꓾ ꓣꓳ ꓠꓲꓹ ꓠꓲ ꓚ ꓟꓲ ꓐꓴ ꓡꓰ꓿ ꓡꓲ ꓢꓴ ꓟ ꓡꓳ ꓮ ꓟꓲ ꓡꓯꓸ ꓡꓯꓳ꓾ ꓠꓴ ꓔꓯ ꓡꓲ ꓥꓪ ꓠꓲꓹ ꓠꓴ ꓔꓯ ꓥꓳ꓿ ꓡꓲ ꓢꓴ ꓖꓴ ꓡꓯꓳ ꓤ ꓖꓴ ꓡꓯꓸ ꓡꓯꓳ꓾ ꓥꓪ ꓟꓲ ꓠꓴ ꓔꓯ ꓠꓲꓹ ꓠꓲ ꓢꓯꓼ ꓥꓳ꓿ ꓣꓳ ꓡꓲ ꓢꓴ ꓫꓵꓽ ꓚ ꓟꓲ ꓟꓯꓸ ꓗꓪ ꓣꓳ ꓠꓲꓹ ꓫꓵꓽ ꓚ ꓟꓲ ꓐꓴ ꓡꓰ꓿